ꓮꓽ ꓙꓵ ꓢꓴ ꓧꓪ ꓧꓪ꓿ ꓠꓬꓲꓸ ꓠꓬꓲ ꓟꓽ ꓓꓳꓽ ꓔꓯ ꓮ ꓪꓰ ꓡꓲ ꓢꓲ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓟꓽ ꓚꓲ ꓠꓽ ꓡꓳ ꓑꓱ ꓚꓲ ꓑꓳ ꓛꓬ ꓞꓳ ꓘꓹ ꓡꓲ ꓗꓪ ꓮꓸ ꓔꓳ ꓐꓬ ꓡꓰˍ ꓟ ꓓꓳ꓿ ꓢꓲ ꓒꓽ ꓬꓰ-ꓢꓴ ꓢꓯꓸ ꓬꓯꓼ ꓡ ꓟ ꓦꓬꓼ ꓠꓬꓲ ꓗꓪ ꓠꓲꓹ ꓡꓱ ꓗꓹ ꓛꓲ ꓢꓲ ꓥꓳ ꓡꓳ ꓓꓴ ꓔꓯ ꓧꓪ ꓟ ꓓꓳ꓿ ꓧꓳꓽ ꓗꓷ ꓗꓪ SGNH ꓠꓻ ꓫꓵꓽ ꓑꓶꓸ ꓓꓴ ꓞꓳ ꓤ ꓫꓵꓻ ꓡꓰˍ ꓟ ꓓꓳ꓿ ꓓꓳꓽ ꓫꓵꓽ ꓔꓯ ꓝꓸ ꓢꓲ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓟꓽ ꓚꓲ ꓠꓽ ꓡꓳ ꓑꓱ ꓚꓲ ꓑꓳ ꓛꓬ ꓞꓳ ꓘꓹ ꓡꓲ ꓗꓪ ꓮꓸ ꓔꓳ ꓐꓬ ꓡꓰˍ ꓟ ꓓꓳ꓿ 4 ꓦ ꓟ 12 ꓠꓬꓲ ꓟꓶ ꓘꓶꓽ 9 ꓙꓵꓹ ꓛꓲ ꓕꓯ ꓟꓽ ꓚꓲ ꓠꓽ ꓡꓳ ꓑꓱ ꓚꓲ ꓑꓳ ꓛꓬ ꓞꓳ ꓘꓹ ꓡꓲ ꓗꓪ ꓮꓸ ꓔꓳ ꓐꓬ ꓡꓰˍ ꓟ ꓥꓳ꓿ ꓞꓳ ꓤ ꓠꓻ ꓓꓳ ꓡꓰ ꓢꓴ ꓟꓽ ꓔꓬ ꓥ ꓟꓲ ꓔꓬ ꓦꓲ ꓠꓬꓲꓽ ꓦꓲ ꓝꓸ ꓢꓲ ꓐꓬ ꓡꓰˍ ꓟ ꓥꓳ꓿ ꓮꓸ ꓔꓳ ꓠꓬ ꓟꓶ ꓘꓶꓽ 6 ꓙꓵꓹ ꓛꓲ ꓗꓪ ꓐꓰ ꓮꓸ ꓔꓳ ꓟꓽ ꓡ ꓟ ꓥ ꓢꓲ ꓦꓲ ꓙꓵꓹ ꓛꓲ ꓗꓪ ꓐꓰ ꓡꓰ ꓮꓸ ꓔꓳ ꓡ ꓟ ꓥ ꓢꓲ ꓟꓽ ꓟꓶ ꓫꓵ ꓕꓯ ꓮꓸ ꓔꓳ ꓐꓬ ꓡꓰ ꓓꓴ ꓗꓷ ꓡꓰˍ ꓟ ꓥꓳ꓿ ꓕꓱ ꓟ ꓠꓬ ꓪꓽ ꓬꓰ ꓫꓴꓸ ꓗꓷ ꓡꓰ ꓢꓲ ꓮꓸ ꓔꓳ ꓐꓬ ꓡꓰ ꓟ ꓥ ꓡꓳ ꓐꓰ ꓞꓳ ꓘꓹ ꓔꓬ ꓢꓴ ꓐꓴ ꓡꓰ ꓐꓯ ꓔ ꓡꓳ꓿ ꓢꓲ ꓒꓽ ꓬꓰ-ꓢꓴ ꓢꓯꓸ ꓬꓯꓼ ꓡ ꓟ ꓦꓬꓼ ꓠꓬꓲ ꓗꓪ ꓠꓲꓹ ꓡꓱ ꓗꓹ ꓛꓲ ꓢꓲ ꓥꓳ ꓡꓳꓸ ꓓꓴ ꓗꓪ ꓟ ꓓꓳ꓿ ꓟꓬꓽ ꓟ ꓗꓴꓷꓼ ꓗꓪ ꓫꓸ ꓓꓴ ꓟꓶꓽ ꓓꓴ ꓗꓴꓷꓼ ꓫꓵꓽ ꓪꓴ ꓮꓽ ꓟꓬꓹ ꓙꓳˍ ꓥ ꓟꓲ ꓔꓲ ꓒ ꓓꓽ ꓖ ꓓ ꓠꓯ ꓛꓬꓴ ꓐꓴ ꓡꓰ ꓢꓯꓸ ꓬꓯꓼ ꓡ ꓑꓯꓼ ꓢꓷꓸ ꓙ ꓟꓳ ꓙ ꓟ ꓠꓬ ꓙꓲ-ꓢꓴ ꓢꓲ ꓤ ꓐꓴ ꓔꓯ ꓢꓲ ꓒꓽ ꓬꓰ-ꓢꓴ ꓠꓯꓸꓼ ꓗꓪ ꓥꓳ ꓡꓳꓸ ꓠꓹ ꓟ ꓕꓱ ꓟ ꓠꓬ ꓣꓳ ꓠꓲꓹ ꓟ ꓔꓯ ꓗꓹ ꓛꓲ ꓡꓲ ꓝꓲˍ ꓟ ꓟꓽ ꓙꓲˍ ꓟ ꓔꓯ ꓙꓵꓻ ꓠꓹ ꓟ ꓒꓳꓹ ꓡꓲ ꓟ ꓥꓳ꓿ ꓟꓬꓽ ꓟ ꓗꓴꓷꓼ ꓬꓰ ꓖꓳ ꓔꓲ ꓒ ꓓꓽ ꓐꓰ ꓔꓲ ꓒ ꓓꓽ ꓖ ꓓ ꓠꓯ ꓛꓬꓴ ꓐꓴ ꓡꓰ ꓗꓴꓷꓼ ꓘꓴꓽ ꓗꓪ ꓫꓸ ꓓꓴ ꓟꓶꓽ ꓓꓴ ꓫꓵꓽ ꓪꓴ ꓮꓽ ꓟꓬꓹ ꓙꓳˍ ꓥ ꓟꓲ ꓬꓰ-ꓢꓴ ꓢꓯꓸ ꓬꓯꓼ ꓡ ꓟ ꓙꓵꓻ ꓗꓪ ꓥꓳ ꓡꓳꓸ ꓓꓴ ꓐꓱ ꓶ ꓢꓷꓸ ꓙ ꓟꓳ ꓙ ꓡꓳ꓿ ꓔꓲ ꓒ ꓓꓽ ꓖ ꓓ ꓠꓯ ꓛꓬꓴ ꓐꓴ ꓡꓰ ꓬꓰ-ꓢꓴ ꓢꓯꓸ ꓬꓯꓼ ꓡ ꓟ ꓔꓯ ꓠꓲꓹ ꓡꓱ ꓗꓹ ꓛꓲ ꓢꓲ ꓟꓽ ꓙꓲˍ ꓟ ꓔꓯ ꓧꓪꓸ ꓡꓰˍ ꓟ ꓬꓰ-ꓢꓴ ꓡꓰ ꓐꓳ ꓔꓶꓸ ꓓꓴ ꓔꓯ ꓫꓱꓸ ꓖꓶ ꓠꓹ ꓟ ꓐꓰ ꓣꓳ ꓮꓽ ꓙꓵ ꓬꓰ-ꓢꓴ ꓢꓯꓸ ꓬꓯꓼ ꓡ ꓑꓯꓼ ꓬꓰ ꓔꓬ ꓟ ꓫꓱꓸ ꓖꓶ ꓔꓬ ꓟ ꓥꓳ꓿ ꓔꓳꓹ ꓜꓳꓽ ꓔꓬ ꓟ ꓫꓸ ꓓꓴ ꓟꓶꓽ ꓓꓴ ꓗꓪ ꓐꓰ ꓗꓳꓸ ꓙꓰ ꓝꓲ ꓐꓰ ꓐꓯ ꓔ ꓡꓳ꓿ ꓔꓲ ꓒ ꓪꓸ ꓔꓲ ꓩ-ꓣ-ꓢꓲ ꓡꓰ ꓬꓰ-ꓢꓴ ꓢꓯꓸ ꓬꓯꓼ ꓡ ꓟ ꓑꓯꓼ ꓔꓯ ꓫꓸ ꓕꓱˍ ꓟ ꓠꓬ ꓟꓬꓽ ꓟ ꓗꓴꓷꓼ ꓫꓸ ꓓꓴ ꓟꓶꓽ ꓓꓴ ꓔꓯ ꓓꓳꓽ ꓙꓽ ꓢꓲ ꓗꓴꓷꓼ ꓢꓲ ꓡꓲ ꓠꓹ ꓟ ꓗꓴꓷꓼ ꓙꓵꓽ ꓢꓴ ꓪꓴꓸ ꓓꓴ ꓣꓱꓽ ꓢꓴ ꓐꓴ ꓠꓲꓹ ꓟ ꓔꓯ ꓠꓬꓲ ꓟꓳꓻ ꓓꓴ ꓡꓯꓼ ꓖꓶ ꓠꓹ ꓟ ꓪꓽ ꓘꓴ ꓙ ꓖꓶ ꓔꓬ ꓟ ꓥꓳ꓿ ꓧꓶꓽ ꓗꓴꓷꓼ ꓗꓪ HTNH ꓠꓻ ꓫꓵꓽ ꓑꓶꓸ ꓓꓴ ꓞꓳ ꓤ ꓫꓵꓻ ꓡꓰˍ ꓟ ꓓꓳ꓿ ꓧꓶꓽ ꓟꓴꓽ ꓗꓪ HTNH ꓐꓯˍ ꓟ ꓠꓻ ꓫꓵꓽ ꓑꓶꓸ ꓓꓴ ꓤ ꓟꓶ ꓤ ꓕꓲ ꓣꓳ ꓫꓵꓻ ꓡꓰꓳ ꓐꓰ ꓠꓯ ꓞꓲꓼ ꓟꓬꓱꓽ ꓣꓱꓽ ꓣꓴ WHO ꓗꓪ ꓐꓰ 4 ꓦ ꓟ 12 ꓠꓬꓲ ꓕꓯ ꓐꓯ ꓐꓶ ꓔ ꓟ ꓥꓳ꓿ ꓕꓱ ꓟ ꓠꓬ HTNH ꓠꓻ ꓫꓵꓽ ꓑꓶꓸ ꓓꓴ ꓬꓲ ꓪꓴꓸ ꓕꓲ ꓧꓪꓹ ꓟ ꓞꓳ ꓤ ꓫꓵꓻ ꓓꓴ ꓗꓷ ꓡꓰˍ ꓟ ꓥꓳ꓿ ꓮ ꓟꓶ ꓫꓵꓻ ꓢꓴ ꓠꓬ ꓖꓴ ꓟꓴ ꓖꓴ ꓓꓳꓸ ꓗꓴꓷꓼ ꓫꓴ ꓗꓪ ꓐꓰ 56 ꓘꓳꓼ ꓡꓳꓼ ꓡꓰˍ ꓟ ꓤ ꓟꓶ ꓤ ꓕꓲ ꓣꓳ ꓥ ꓢꓲ 3 ꓦ ꓟ 3 ꓠꓬꓲ ꓗꓪ ꓐꓰ ꓐꓴ ꓟꓴ ꓠꓹ ꓟ ꓑꓶꓸ ꓑꓶꓸ ꓓꓴ ꓠꓯ ꓞꓲꓼ ꓦꓲ ꓗꓪ ꓠꓯ ꓞꓲꓼ ꓫꓬꓹ ꓔꓬ ꓟ ꓥ ꓢꓲ ꓢ ꓦ ꓟ 16 ꓠꓬꓲ ꓕꓯ ꓫꓵꓻ ꓡꓰˍ ꓟ ꓥꓳ ꓐꓰ WHO ꓗꓪ ꓐꓰ ꓐꓯ ꓑꓶ ꓔ ꓡꓳ꓿ ꓬꓲ ꓠꓬ ꓢ ꓣꓳ ꓕꓲ ꓣꓳ ꓟ ꓥ ꓡꓳ ꓐꓰ WHO ꓗꓪ ꓐꓰ ꓠꓽ ꓠꓬꓲꓽ ꓠꓬꓲ ꓕꓯ ꓐꓯ ꓑꓶ ꓔ ꓡꓳ꓿ ꓕꓱ ꓠꓽ ꓫꓵꓽ ꓠꓬ 2002 ꓘꓳꓼ ꓗꓪ ꓐꓰ ꓗꓷ ꓡꓰˍ ꓟ ꓥ ꓢꓲ ꓙꓶꓽ ꓤ ꓐꓴ ꓔꓯ ꓡꓰ ꓠꓹ ꓟ ꓥꓳ꓿ ꓞꓳ ꓤ ꓐꓴ ꓔꓯ ꓢ ꓢ ꓟꓽ ꓗꓴꓸ ꓡꓰˍ ꓟ ꓥ ꓡꓳ ꓐꓰ ꓐꓯ ꓔ ꓡꓳ꓿ ꓡꓳꓹ ꓬꓰˍ ꓟ ꓘꓳꓼ 405 ꓦ ꓗꓪ STNH ꓠꓽ ꓫꓵꓽ ꓠꓬꓲꓽ ꓣꓳ ꓗꓷ ꓡꓰ ꓢꓲ ꓟꓲ ꓠꓯ ꓗꓪ STNH ꓠꓽ ꓫꓵꓽ ꓠꓽ ꓢꓴ ꓢ ꓣꓳ ꓡꓰ ꓔꓬ ꓟ ꓥꓳ꓿ ꓕꓱ ꓢ ꓣꓳ ꓠꓬ ꓧꓶꓽ ꓟꓴꓽ ꓗꓪ ꓐꓰ ꓡꓰ ꓥꓳ ꓐꓰ ꓢꓷ ꓪ ꓡꓳ꓿ ꓠꓹ ꓠꓹ ꓢꓰ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓔꓯ ꓮꓽ ꓘꓶꓸ ꓫꓸ ꓟꓳ ꓪ꓿